ꓣꓳ ꓢꓶ ꓗꓪ ꓮꓽ ꓘꓶꓸ ꓛꓲ ꓠꓲ ꓞꓲꓼ ꓟ ꓙꓴ ꓗꓪ ꓥ ꓟꓲ ꓠꓴ ꓠꓲꓹ ꓐꓰ ꓗ ꓖꓶ ꓠꓹ ꓟ ꓠꓬ ꓬꓲ ꓙꓵ ꓞꓰꓻ ꓡꓱ ꓫꓵ ꓟ ꓙꓳ ꓐꓰ ꓔꓲ ꓐ ꓪ ꓔꓲ ꓡꓰ ꓢꓰꓼ ꓗꓷ ꓟ꓿ ꓕꓲ ꓠꓽ ꓡꓰ ꓕꓲ ꓠꓽ ꓠꓽ ꓢ ꓠꓬꓲ ꓘꓴ ꓜꓲ ꓞꓳ ꓢꓲ ꓤ ꓐꓴ ꓐꓰ ꓝꓲ ꓡꓴ ꓘꓪ ꓟ ꓙꓴ ꓗꓪ ꓢꓲ ꓒ ꓬꓰ-ꓢꓴ ꓠꓬ ꓬꓲ ꓔꓯ ꓬꓲ ꓗꓸ ꓠꓲꓹ ꓢꓲ ꓗꓪ ꓐꓰ ꓬꓲ ꓔꓯ ꓢꓰꓼ ꓟ ꓪꓴꓽ ꓤ ꓟ ꓟꓽ ꓢꓷꓸ ꓐꓰ ꓐꓰ ꓔ ꓟ ꓕꓱ ꓡꓱ ꓫꓵ ꓮ ꓟꓬꓹ ꓔꓳꓹ ꓜꓳꓽ ꓢꓲ ꓡꓯꓼ ꓐꓶ ꓔꓴ ꓔꓴ ꓕꓯ ꓢꓲ ꓗꓪ ꓙꓰ ꓗꓷ ꓥ ꓟꓲ ꓬꓲ ꓠꓬ ꓠꓴ ꓠꓲꓹ ꓟꓸ ꓖꓶ ꓔ ꓡꓳ꓿ ꓬꓲ ꓟꓶꓽ ꓗꓪ ꓫꓸ ꓕꓱ ꓔ ꓟ ꓠꓬ ꓟꓽ ꓙꓲˍ ꓟ ꓫꓸ ꓕꓱ ꓘꓶꓽ ꓟꓽ ꓥ꓿ ꓠꓴ ꓠꓲꓹ ꓗꓪ ꓐꓰ ꓡꓰ ꓫꓸ ꓕꓱ ꓗꓷ ꓟ ꓥ ꓡꓳ꓿ ꓣꓳ ꓔꓯ ꓒꓲꓹ ꓗꓷꓳ ꓐꓰ ꓓꓳꓽ ꓙꓽ ꓔꓬ ꓕꓯ ꓣꓳ ꓔꓯ ꓮ ꓡꓲ ꓕꓲ ꓣꓳ ꓥ ꓟꓲ ꓢꓷꓸ ꓡꓰ ꓓꓴ ꓟꓽ ꓬꓰ ꓐꓰ ꓓꓳꓽ ꓙꓽ ꓔꓬ ꓟ ꓙꓴ ꓗꓪ ꓢꓲ ꓒ ꓠꓯꓸ ꓗꓪ ꓐꓰ ꓖꓽ ꓖꓶ ꓠꓲꓹ ꓣꓱꓽ ꓛꓰ ꓔꓯ ꓶꓻ ꓓꓰꓽ ꓓꓴ ꓬꓰ ꓡꓯ꓿ ꓙꓴ-ꓐꓲ-ꓡꓲ ꓘꓳꓼ ꓬꓲ ꓕꓲ ꓟꓳꓼ ꓥ ꓟ ꓢꓲ ꓒ ꓬꓰ-ꓢꓴ ꓠꓬ ꓣꓳ ꓥꓳ ꓡꓳꓸ ꓓꓴ ꓐꓯˍ ꓟ ꓔꓯ ꓕꓲ ꓠꓽ ꓡꓰ ꓕꓲ ꓠꓽ ꓙꓵꓻ ꓠꓲꓹ ꓟꓸ ꓖꓶˍ ꓟ ꓗꓪ ꓢꓲ ꓒ ꓬꓰ-ꓢꓴ ꓬꓲ ꓡꓰ ꓫꓸ ꓙꓵ ꓟꓶ ꓙꓲˍ ꓟ ꓫꓵꓻ ꓗꓷ ꓟ ꓐꓰ ꓢꓯꓸ ꓬꓲꓼ ꓡ ꓟ ꓚꓱꓹ ꓔꓯ ꓟꓽ ꓖꓶˍ ꓟ ꓗꓪ ꓪꓴ-ꓢ ꓡꓰ ꓖꓽ ꓖꓶˍ ꓟ ꓠꓴ ꓠꓲꓹ ꓙꓱ ꓢꓲ ꓒ ꓬꓰ-ꓢꓴ ꓠꓬ ꓬꓲ ꓗꓸ ꓠꓲꓹ ꓢꓲ ꓗꓪ ꓐꓰ ꓬꓲ ꓔꓯ ꓢꓰꓼ ꓗꓷ ꓥ ꓟꓲ ꓬꓲ ꓟꓶꓽ ꓗꓪ ꓛꓲ ꓬꓲ ꓝꓲ ꓓꓴ ꓐꓴ ꓔꓯ ꓠꓴ ꓠꓲꓹ ꓟꓸ ꓖꓶ ꓗꓷ ꓟ ꓥ ꓡꓳ꓿ ꓬꓲ ꓟꓶ ꓘꓶ ꓜꓽ ꓜꓽ ꓕꓯ ꓢꓲ ꓒ ꓬꓰ-ꓢꓴ ꓠꓬ ꓬꓲ ꓗꓸ ꓠꓲꓹ ꓢꓲ ꓗꓪ ꓪꓴ-ꓢ ꓡ ꓢꓴ ꓔꓯ ꓬꓲ ꓠꓬ ꓜꓽ ꓓꓳ ꓓꓳ ꓓꓴ ꓖꓶˍ ꓡꓳ꓿ ꓕꓱ ꓟ ꓠꓬ ꓬꓲ ꓡꓰ ꓗꓷ ꓜꓽ ꓟ ꓡꓰ ꓟ ꓥ꓿ ꓬꓲ ꓔꓯ ꓕꓱ ꓡꓱ ꓬꓲ ꓡ ꓢꓴ ꓔꓯ ꓬꓲ ꓢꓷꓸ ꓥ ꓟꓲ ꓬꓲ ꓠꓴ ꓠꓲꓹ ꓔꓯ ꓬꓲ ꓟꓶꓽ ꓗꓪ ꓛꓲ ꓟꓽ ꓖꓶ ꓗꓷ ꓟ ꓥ ꓡꓳ꓿ ꓠꓴ ꓠꓲꓹ ꓕꓱ ꓟ ꓔꓯ ꓟꓽ ꓒꓲꓹ ꓗꓷ ꓬꓲ ꓟꓶꓽ ꓗꓪ ꓛꓲ ꓠꓴ ꓠꓲꓹ ꓟꓸ ꓖꓶˍ ꓟ ꓠꓬ ꓢꓲ ꓒ ꓬꓰ-ꓢꓴ ꓬꓲ ꓠꓲꓹ ꓟ ꓔꓯ ꓢꓷꓸˍ ꓟ ꓬꓲ ꓚꓰ ꓔ ꓟ ꓥ ꓡꓳ꓿ ꓣꓳ ꓬꓲꓻ ꓙ ꓢꓲ ꓣꓳ ꓔꓯ ꓟꓽ ꓢꓷꓸ ꓡ ꓥ ꓟꓲ ꓠꓲꓹ ꓟ ꓐꓬ ꓡꓰ ꓓꓴ ꓙꓳ ꓥ ꓟꓲ ꓮꓽ ꓙꓵ ꓗꓪ ꓐꓰ ꓒꓲꓹ ꓗꓷ ꓡ ꓥ ꓟꓲ ꓮ ꓕꓯˍ ꓟꓲ ꓔꓬ ꓟ ꓬꓲ ꓠꓴ ꓠꓲꓹ ꓥ ꓡꓳ꓿ ꓢꓲ ꓒ ꓬꓰ-ꓢꓴ ꓬꓲ ꓔꓳꓹ ꓜꓳꓽ ꓡ ꓟ ꓔꓯ ꓬꓲ ꓢꓷꓸˍ ꓡꓳ꓿ ꓕꓱ ꓟ ꓔꓯ ꓬꓲ ꓡꓰ ꓠꓲꓹ ꓡꓱꓼ ꓡꓱ ꓐꓰ ꓬꓲ ꓢꓲ ꓗꓷ ꓟ ꓥ ꓡꓳ꓿ ꓬꓲ ꓔꓯ ꓗꓸ ꓠꓲꓹ ꓢꓲ ꓗꓪ ꓐꓰ ꓛꓴꓽ ꓙꓳ ꓡ ꓥ ꓟꓲ ꓫꓸ ꓙꓵ ꓟꓶ ꓙꓲ ꓡ ꓥ ꓟꓲ ꓕꓱ ꓟ ꓔꓯ ꓬꓲ ꓡꓰ ꓔꓳꓹ ꓢꓲ ꓠꓬꓲ ꓖꓶ ꓠꓹ ꓔ ꓟ ꓠꓴ ꓠꓲꓹ ꓔꓯ ꓬꓲ ꓢꓷꓸˍ ꓡꓳ꓿ ꓕꓱ ꓟ ꓚꓱꓹ ꓔꓯ ꓬꓲ ꓢꓲ ꓚꓰ ꓗꓷ ꓟ ꓥ ꓡꓳ꓿ ꓕꓱ ꓟ ꓔꓯ ꓬꓲ ꓡꓰ ꓔꓽ ꓔꓳꓹ ꓗꓷ ꓟ ꓥ ꓡꓳ꓿ ꓬꓲ ꓡꓰ ꓗꓽ ꓕ ꓓꓴ ꓟ ꓬꓲ ꓕꓱ ꓟ ꓗꓪ ꓐꓰ ꓙ ꓫꓵꓽ ꓠꓲꓹ ꓫꓵˍ ꓡꓳ꓿ ꓬꓲ ꓔꓯ ꓗꓸ ꓠꓲꓹ ꓢꓲ ꓗꓪ ꓐꓰ ꓛꓴꓽ ꓙꓳ ꓡ ꓢꓴ ꓔꓯ ꓬꓲ ꓛꓲ ꓒꓰꓹ ꓞꓲ ꓖꓶˍ ꓡꓳ꓿ ꓑ ꓑ ꓔꓯ ꓖꓶ ꓤˍ ꓡꓳ꓿ ꓬꓲ ꓡꓰ ꓢꓷꓸ ꓥ ꓟꓲ ꓬꓲ ꓟꓶꓽ ꓗꓪ ꓛꓲ ꓠꓴ ꓠꓲꓹ ꓟꓽ ꓖꓶˍ ꓟ ꓥ ꓡꓳ꓿ ꓔꓱꓹˍ ꓟ ꓗꓽ ꓖꓶ ꓠꓲꓹ ꓔꓯ ꓟꓸ ꓖꓶ ꓗꓷ ꓟ ꓥ ꓡꓳ꓿ ꓒꓳꓹ ꓡꓲ ꓡ ꓟ ꓗꓪ ꓛꓲ ꓟꓽ ꓡꓳ ꓬꓲ ꓗꓪ ꓐꓰ ꓦꓶꓸ ꓕꓯ ꓗ ꓖꓶ ꓗꓷ ꓡꓳ꓿ ꓕꓱ ꓟ ꓠꓬ ꓬꓲ ꓒꓴ ꓗꓷ ꓟ ꓛꓬ ꓟ ꓣꓱꓽ ꓛꓰ ꓥ ꓡꓳ꓿ ꓣꓳ ꓟꓽ ꓘꓳ ꓣꓳ ꓟ ꓙꓲ ꓗꓪ ꓐꓰ ꓣꓳ ꓟꓲ ꓕꓲ ꓗꓪ ꓛꓲ ꓔꓬ ꓟ ꓥ ꓡꓳ꓿ ꓖꓳ ꓡꓱ ꓥ ꓟꓲ ꓬꓴ-ꓓ ꓠꓬ ꓢꓲ ꓒꓽ ꓬꓰ-ꓢꓴ ꓠꓴ ꓠꓲꓹ ꓔꓯ ꓬꓲ ꓟꓽ ꓢꓶ꓿ ꓖꓳ ꓟ ꓑꓶꓸ ꓓꓴ ꓢꓲ ꓫꓬ ꓕꓳ ꓶ ꓗꓪ ꓢ-ꓓꓰ ꓠꓬ ꓬꓲ ꓠꓯꓸꓼ ꓗꓪ ꓓꓴ ꓡꓰꓳ ꓐꓰ ꓢꓲ ꓫꓬ ꓕꓳ ꓶ ꓗꓪ ꓐꓳ ꓔ ꓟ ꓥ ꓡꓳ꓿ ꓬꓲ ꓟꓶ ꓗꓪ ꓛꓲ ꓠꓴ ꓠꓲꓹ ꓟꓸ ꓖꓶ ꓓꓳ ꓡꓰ ꓠꓬ ꓚꓱꓹ ꓙ ꓖꓶ ꓗꓸ ꓠꓯ ꓠꓴ ꓠꓲꓹ ꓔꓯ ꓟꓽ ꓘꓳ ꓣꓳ ꓗꓷ ꓟ ꓑꓶꓸ ꓓꓴ ꓢ-ꓓꓰ ꓠꓬ ꓓꓴ ꓡ ꓟ ꓥ ꓡꓳ꓿ ꓠꓲꓹ ꓠꓹ ꓟ ꓬꓲꓼ ꓤ ꓠꓬꓲ ꓤ ꓐꓴ ꓪꓴ-ꓢ ꓡꓰ ꓖꓶ ꓔ ꓟ ꓠꓬ ꓠꓴ ꓠꓲꓹ ꓥ ꓡꓳ꓿ ꓕꓱ ꓟ ꓠꓬ ꓣꓳ ꓔꓯ ꓢꓷꓸ ꓡꓰ ꓝꓲˍ ꓡꓳ꓿ ꓪꓴ-ꓢ ꓡꓰ ꓖꓶ ꓡ ꓟ ꓔꓯ ꓣꓳ ꓘꓳ ꓣꓳ ꓟꓶ ꓥ ꓟꓲ ꓬꓲ ꓠꓯꓸꓼ ꓗꓪ ꓐꓰ ꓮꓽ ꓙꓵ ꓬꓰ ꓖꓶ ꓓꓳ ꓡꓰ ꓟ ꓥꓳ꓿ ꓣꓳ ꓬꓲ ꓔꓯ ꓒꓲꓹ ꓗꓷ ꓥ ꓟꓲ ꓬꓲ ꓠꓬ ꓡꓯꓼ ꓒꓰꓹ ꓛꓱꓽ ꓢꓲ ꓖꓶ ꓔ ꓟ ꓥ ꓡꓳ꓿ ꓪꓴ-ꓢ ꓡꓰ ꓗꓽ ꓖꓶˍ ꓟ ꓣꓱꓽ ꓛꓰ ꓠꓬ ꓣꓳ ꓔꓱꓹˍ ꓟ ꓥꓳ ꓡꓳꓸ ꓓꓴ ꓔꓯ ꓟꓽ ꓖꓶ ꓔ ꓡꓳ꓿ ꓕꓱ ꓟ ꓡꓰ ꓐꓰ ꓬꓲ ꓔꓯ ꓠꓲꓹ ꓠꓴ ꓠꓹ ꓟ ꓢꓲ ꓠꓹ ꓟ ꓬꓲ ꓚꓱꓹ ꓖꓶ ꓔ ꓡꓳ꓿ ꓢꓲ ꓒꓽ ꓬꓰ-ꓢꓴ ꓔꓱꓹˍ ꓟ ꓠꓴ ꓠꓲꓹ ꓠꓬ ꓟꓽ ꓙꓲ ꓟ ꓗꓪ ꓬꓲ ꓟꓶꓽ ꓟꓽ ꓗꓷ ꓡꓰ ꓡꓰ ꓫꓸ ꓙꓵ ꓟꓶꓽ ꓙꓬ ꓟ ꓔꓯ ꓘꓳ ꓣꓴ ꓢꓲ ꓠꓴ ꓠꓲꓹ ꓟꓸ ꓖꓶ ꓗꓷ ꓟ ꓥ ꓡꓳ꓿ ꓠꓲꓹ ꓠꓴ ꓠꓹ ꓟ ꓮ ꓕꓯ ꓟꓲ ꓬꓲ ꓚꓰ ꓕꓲ ꓙꓱ ꓙꓳˍ ꓡꓳ꓿ ꓕꓱ ꓬꓲ ꓠꓯꓸˍ ꓟ ꓔꓯ ꓣꓳ ꓐꓱ ꓶ ꓢꓲ ꓒꓽ ꓬꓰ-ꓢꓴ ꓡꓰ ꓐꓲ ꓜꓲꓼ ꓡꓰ ꓝꓲˍ ꓡꓳ꓿ ꓣꓳ ꓔꓯ ꓥ ꓟꓲ ꓘꓴ ꓔ ꓡꓳ꓿ ꓠꓲꓹ ꓠꓴˍ ꓡꓳ ꓐꓰ ꓐꓰ ꓢꓲ ꓮ ꓟꓬ ꓛꓲ ꓐꓬ ꓡꓰˍ ꓡ꓿ ꓫꓸ ꓕꓱ ꓠꓲꓹ ꓫꓵˍ ꓟ ꓟꓽ ꓫꓸ ꓕꓱ ꓮ ꓟꓬ ꓛꓲ ꓡꓴꓽ ꓡꓰˍ ꓡ꓿ ꓣꓳ ꓜꓶꓻ ꓠꓯꓸꓼ ꓗꓪ ꓐꓬ ꓡꓰ ꓝꓲˍ ꓟ ꓙꓱ ꓮ ꓟꓬ ꓟꓬꓽ ꓡꓰˍ ꓡ꓿ ꓖꓳ ꓡꓱ ꓥ ꓟꓲ ꓠꓬꓲꓸ ꓠꓬꓲ ꓟ ꓢꓲ ꓫꓬ ꓕꓳ ꓶ ꓗꓪ ꓐꓱ ꓔ ꓡꓳ꓿ ꓮꓽ ꓙꓵ ꓠꓯꓸꓼ ꓗꓪ ꓖꓶˍ ꓟ ꓪ ꓟꓶˍ ꓟ ꓕꓱ ꓡꓱ ꓟꓽ ꓫꓱꓹ ꓥ ꓟꓲ ꓠꓲꓹ ꓠꓴ ꓠꓹ ꓟ ꓚꓱꓹ ꓠꓬ ꓮ ꓕꓯ ꓟꓲ ꓙꓳˍ ꓡꓳ ꓐꓰ ꓥ ꓡꓳ꓿ ꓗꓽ ꓖꓶˍ ꓟ ꓠꓬ ꓟꓽ ꓙꓲˍ ꓟ ꓔꓯ ꓒꓲꓹ ꓗꓷ ꓟ ꓟꓽ ꓥ꓿ ꓠꓱꓸ ꓐꓯꓼ ꓟꓽ ꓙꓲˍ ꓟ ꓟꓽ ꓟꓬꓽ ꓡ ꓠꓹ ꓟ ꓐꓱ ꓶ ꓗꓽ ꓕ ꓟ ꓥ ꓡꓳ꓿ ꓟꓽ ꓙꓲˍ ꓟ ꓔꓯ ꓡ ꓠꓹ ꓟ ꓜꓶꓻ ꓗꓪ ꓕꓱ ꓟꓽ ꓙꓲˍ ꓟ ꓟꓽ ꓗꓷ ꓡꓰ ꓠꓹ ꓟ ꓐꓱ ꓶ ꓐ ꓡ ꓟꓬ ꓛꓲ ꓢꓰ ꓕꓳ ꓙ ꓫꓱꓽ ꓠꓹ ꓟ ꓥ ꓡꓳ꓿ ꓫꓸ ꓓꓴ ꓥ ꓟꓲ ꓙꓳ ꓡ ꓥꓳ꓿ ꓠꓯ ꓞꓲꓸˍ ꓟ ꓙꓲꓻ ꓥ ꓟꓲ ꓙꓳ ꓡ ꓥꓳ꓿ ꓦ ꓢꓰꓽ ꓐꓽꓳ ꓫꓵꓽ ꓥ ꓟꓲ ꓙꓳ ꓡ ꓥꓳ꓿ ꓠꓲꓹ ꓟ ꓐꓬ ꓡꓰ ꓫꓵꓽ ꓥ ꓟꓲ ꓙꓳ ꓡ ꓥꓳ꓿ ꓕꓲ ꓣꓳ ꓣꓳ ꓗꓪ ꓐꓰ ꓣꓳ ꓗꓸ ꓠꓯꓸ ꓢꓲ ꓗꓪ ꓐꓰ ꓣꓳ ꓔꓯ ꓛꓳ ꓙꓳ ꓡꓳ ꓫꓵꓽ ꓥ ꓟꓲ ꓙꓳ ꓡ ꓥꓳ꓿ ꓕꓱ ꓡꓱ ꓘꓶꓻ ꓡꓶꓽ ꓓꓴ ꓠꓬ ꓣꓳ ꓔꓯ ꓑꓲꓸ ꓞꓹ ꓡ ꓥꓳ꓿ ꓣꓳ ꓔꓯ ꓣꓳ ꓞꓰꓻ ꓡ ꓥꓳ꓿ ꓖꓳ ꓡꓱ ꓥ ꓟꓲ ꓪꓴ-ꓢ ꓠꓬ ꓣꓳ ꓔꓯ ꓮ ꓕꓯ ꓟꓲ ꓓꓳ ꓙꓲ ꓡꓲ ꓙꓲ ꓠꓹ ꓟ ꓗꓸ ꓘꓶꓽ ꓕꓲ ꓟ ꓒꓴ ꓖꓶ ꓡ ꓥꓳ ꓐꓰ ꓐꓯˍ ꓟ ꓥꓳ ꓡꓳꓸ ꓓꓴ ꓖꓶ ꓡ ꓟ ꓥ ꓡꓳ꓿ ꓣꓳ ꓔꓯ ꓒꓰꓹ ꓗꓷ ꓡ ꓥ ꓟꓲ ꓠꓲꓹ ꓠꓴ ꓓꓴ ꓬꓲꓼ ꓡꓯ ꓢꓲ ꓡꓲ ꓙꓵꓻ ꓠꓲꓹ ꓐꓰ ꓔꓳꓹ ꓓꓴ ꓬꓲꓼ ꓡꓯ꓿ ꓕꓱ ꓟ ꓠꓬ ꓠꓴ ꓠꓲꓹ ꓔꓯ ꓟꓽ ꓒꓰꓹ ꓗꓷ ꓟꓬꓱ ꓓꓳꓽˍ ꓐꓰ ꓚ ꓫꓱꓽ ꓔꓬ ꓟ ꓥ ꓡꓳ꓿ ꓒꓲꓽ ꓗꓷ ꓡ ꓟ ꓙꓲ ꓗꓪ ꓖꓽ ꓖꓶ ꓐ ꓡ ꓠꓹ ꓟ ꓪꓴ-ꓢ ꓠꓯꓸꓼ ꓗꓪ ꓐꓰ ꓣꓱꓽ ꓛꓰ ꓔꓯ ꓶꓻ ꓓꓰ ꓓꓴ ꓬꓰ ꓡꓯ꓿ ꓠꓴ ꓠꓲꓹ ꓠꓬ ꓡ ꓞꓳ ꓕꓲ ꓣꓳ ꓔꓯ ꓡꓲ ꓙꓰ ꓡꓲ ꓢꓲˍ ꓟ ꓥ ꓡꓳ꓿ ꓢꓲ ꓒꓽ ꓬꓰ-ꓢꓴ ꓠꓬ ꓬꓲ ꓗꓸ ꓠꓯꓸ ꓢꓲ ꓗꓪ ꓐꓰ ꓙꓳ ꓙꓳ ꓡ ꓢꓲ ꓠꓯꓸꓼ ꓗꓪ ꓥ ꓟꓲ ꓙꓱꓽ ꓙ ꓟꓶˍ ꓟ ꓬꓲ ꓚꓱꓹ ꓗꓷˍ ꓡꓳ꓿ ꓖꓽ ꓖꓶˍ ꓟ ꓣꓱꓽ ꓛꓰ ꓠꓬ ꓠꓲꓹ ꓟ ꓘꓴꓽ ꓗꓪ ꓐꓰ ꓧꓪ ꓡꓰˍ ꓟ ꓥ ꓡꓳ꓿ ꓕꓱ ꓣꓱꓽ ꓛꓰ ꓠꓬ ꓮꓽ ꓔꓳ ꓡꓰ ꓟꓽ ꓥ ꓟ ꓔꓯ ꓢꓶ ꓠꓽ ꓔ ꓡꓳ꓿ ꓖꓽ ꓖꓶˍ ꓟ ꓠꓬ ꓠꓱꓸ ꓐꓯꓼ ꓢꓴ ꓟꓽ ꓘꓳ ꓣꓴ ꓥ ꓟꓲ ꓠꓲꓹ ꓫꓬ ꓟꓬꓽ ꓫꓬ ꓟ ꓔꓯ ꓟꓶ ꓡꓰ ꓝꓲˍ ꓡꓳ꓿ ꓢꓲ ꓡꓲ ꓗꓸ ꓛꓬ ꓟ ꓔꓯ ꓪꓽ ꓟꓶ ꓡ ꓡꓳ꓿ ꓬꓲ ꓟꓽ ꓘꓳ ꓣꓴ ꓠꓬ ꓕꓱ ꓢꓲ ꓡꓲ ꓟ ꓠꓬ ꓣꓳ ꓠꓯꓸꓼ ꓗꓪ ꓝꓮꓲ ꓒꓳꓹ ꓡ ꓡ ꓥꓳ ꓐꓰ ꓕꓲ ꓐꓽ ꓪ ꓔꓲ ꓡꓰ ꓢꓯꓼ ꓗꓷ ꓔ ꓟ ꓥ ꓡꓳ꓿